RVA ꓡꓲ-ꓢꓴ ꓢ-ꓪꓰ-ꓢꓲ ꓔꓯ ꓘꓳ-ꓣꓳ-ꓠ ꓠꓹ ꓛꓬ ꓖꓶ ꓔꓬ ꓢꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓢꓲꓽ ꓫꓬ ꓕꓳ ꓶ ꓥ ꓟ ꓡꓳꓽ ꓘꓹ ꓕꓳ ꓶ 9 ꓕꓱ 7 ꓝꓲꓸ ꓗꓪ ꓐꓰ 9 ꓝꓲꓸ ꓗꓪ ꓟ ꓢꓲꓽ ꓫꓬ ꓕꓳ ꓶ ꓗꓪ ꓐꓰ ꓣꓳ ꓦ ꓫꓬ ꓪꓽ ꓣꓳ ꓓꓴ ꓬꓲ ꓡꓯ꓿ ꓠꓲꓹ ꓠꓵ ꓟ ꓬꓲꓼ ꓤ ꓠꓬꓲ ꓤ ꓐꓴ꓾ ꓠꓬꓲꓸ ꓠꓬꓲ ꓟ ꓢꓲꓽ ꓫꓬ ꓕꓳ ꓶ ꓗꓪ ꓐꓰ ꓣꓳ ꓔꓯ ꓮꓸ ꓫꓵ ꓐꓯ ꓟꓴ ꓖꓶ ꓡ ꓔꓬ ꓡ ꓐꓯ ꓠꓬ ꓣꓳ ꓪꓴ-ꓢ ꓦ ꓡꓱ ꓢꓴ ꓐꓯ ꓟ ꓠꓬ ꓮ ꓡꓲ ꓐꓰ ꓞꓳ ꓜꓳ ꓢꓯꓸ ꓔꓯ ꓪ ꓠꓹ ꓟ ꓐꓰ ꓣꓳ ꓠꓲꓹ ꓟ ꓠꓯꓸꓼ ꓗꓪ ꓢꓲ ꓒꓽ ꓬꓰ-ꓢꓴ ꓠꓽ ꓮꓽ ꓟ ꓥ ꓡ꓾ ꓢꓲ ꓒꓽ ꓬꓰ-ꓢꓴ ꓠꓽ ꓮ ꓡꓲ ꓫꓵ ꓕꓲ ꓣꓳ ꓥ ꓡ꓾ ꓢꓲ ꓒꓽ ꓬꓰ-ꓢꓴ ꓔꓯ ꓣꓳ ꓮ ꓡꓲ ꓐꓰ ꓘꓳ ꓣꓴ ꓔꓬ ꓡ ꓐꓰ ꓐꓯ ꓟ ꓔꓯ ꓣꓳ ꓝꓲꓸ ꓛꓬ ꓥ ꓟꓲ ꓢꓷꓸ ꓠꓹ ꓟ ꓗꓹ ꓡꓳ ꓐꓰ ꓠꓬꓲꓸ ꓠꓬꓲ ꓟ ꓢꓲꓽ ꓫꓬ ꓕꓳ ꓶ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓠꓬꓲꓸ ꓠꓬꓲ ꓟ ꓢꓲꓽ ꓫꓬ ꓕꓳ ꓶ ꓗꓪ ꓠꓬꓲ ꓣꓳ ꓵ ꓠꓬꓲ ꓕꓯ ꓠꓽ ꓩꓴ-ꓡꓲ-ꓪ-ꓔꓲ ꓐꓯ ꓟ ꓦꓰ-ꓣꓳ-ꓮ-ꓔꓲ-ꓒ-ꓢꓲ ꓠꓬ ꓗꓳ ꓓꓱ ꓔꓲ ꓒ ꓬꓳ-ꓦ ꓔꓯ ꓪꓴꓸ ꓓꓵ ꓓꓶ ꓒ ꓥ ꓡꓳ꓿ ꓬꓲ ꓗꓳ ꓓꓱ ꓔꓲ ꓒ ꓬꓳ-ꓦ ꓔꓯ ꓮꓸ ꓫꓵ ꓑꓶꓸ ꓓꓴ ꓠꓬꓲ ꓪꓴꓸ ꓓꓵ ꓓꓶ ꓡ ꓐꓯ ꓠꓬ ꓗꓳ ꓓꓱ ꓔꓲ ꓒ ꓬꓳ-ꓦ ꓠꓽ ꓬꓲ ꓔꓯ ꓕꓱ ꓡꓱ ꓐꓯ ꓟ ꓑꓶꓸ ꓓꓴ ꓠꓬꓲ ꓥ ꓡꓳ꓿ ꓗꓳ ꓓꓱ ꓔꓲ ꓒ ꓬꓳ-ꓦ ꓡꓰ ꓩꓴ-ꓡꓲ-ꓪ-ꓔꓲ ꓔꓯ ꓠꓴ ꓠꓽ ꓪꓴ-ꓢ ꓔꓯ ꓛꓬ ꓗꓷꓳ꓾ ꓪꓴ-ꓢ ꓟꓽ ꓠꓲꓹ ꓒꓴ ꓟ ꓬꓰ ꓗꓷꓳ꓿ ꓮ ꓡꓲ ꓐꓯ ꓠꓬ ꓠꓴ ꓠꓽ ꓠꓴ ꓠꓬꓲ ꓤ ꓤ ꓟꓶ ꓔꓯ ꓠꓴ ꓦꓴ ꓢꓲ ꓠꓬꓲ ꓣꓴ ꓗꓷ ꓟ ꓑꓶꓸ ꓓꓴ ꓠꓬꓲ ꓥ ꓡꓳ ꓐꓰ ꓗꓳ ꓓꓱ ꓔꓲ ꓒ ꓬꓳ-ꓦ ꓡꓰ ꓩꓴ-ꓡꓲ-ꓪ-ꓔꓲ ꓔꓯ ꓕꓱ ꓡꓱ ꓐꓯ ꓕꓯ ꓠꓽ ꓩꓴ-ꓡꓲ-ꓪ-ꓔꓲ ꓡꓰ ꓠꓲꓹ ꓦꓶ ꓢꓲ ꓠꓬꓲ ꓬꓲ ꓪꓴꓸ ꓓꓵ ꓔꓯ ꓓꓶ ꓗꓷ ꓟ ꓥ ꓡꓳ ꓐꓰ ꓣꓳ ꓢꓷꓸ ꓪ ꓟ ꓥ ꓡꓳ꓿ ꓠꓬꓲ ꓠꓬꓲ ꓟ ꓬꓲꓼ ꓤ ꓠꓬꓲ ꓤ ꓐꓴ꓾ ꓗꓳ ꓓꓱ ꓔꓲ ꓒ ꓬꓳ-ꓦ ꓠꓬ ꓮꓸ ꓫꓵ ꓑꓶꓸ ꓓꓴ ꓠꓬꓲ ꓪꓴꓸ ꓓꓵ ꓓꓶ ꓟ ꓬꓲ ꓟꓶ ꓗꓷ ꓡ ꓐꓯ ꓠꓬ ꓚꓰꓸ ꓠꓽ ꓪꓴ-ꓢ ꓐꓯ ꓘꓶꓽ ꓗꓪ ꓐꓰ ꓬꓲ ꓞꓳ ꓜꓳ ꓢꓯꓸ ꓔꓬ ꓪ ꓟ ꓑꓶꓸ ꓓꓴ ꓠꓬꓲ ꓬꓲ ꓔꓯ ꓩꓴ-ꓡꓲ-ꓪ-ꓔꓲ ꓡꓰ ꓢꓰꓼ ꓩꓴ ꓗꓷ ꓟ ꓥ ꓡꓳ꓿ ꓬꓲ ꓟꓶ ꓗꓷ ꓡꓳ꓿ ꓕꓱ ꓟ ꓕꓲ ꓡꓯꓸ ꓐꓰ ꓠꓬꓲꓸ ꓠꓬꓲ ꓣꓳ ꓔꓯ ꓟꓬꓽ ꓠꓬꓲ ꓣꓳ ꓪꓴ-ꓢ ꓦ ꓡꓱ ꓢꓴ ꓔꓯ ꓥ ꓟꓲ ꓣꓳ ꓔꓯ ꓐꓯ ꓟꓴ ꓖꓶ ꓡ ꓔꓬ ꓟ ꓠꓬ ꓣꓳ ꓥ ꓟꓲ ꓪꓴ-ꓢ ꓐꓯ ꓘꓶꓽ ꓕꓲ ꓡꓯꓸ ꓣꓳ ꓞꓳ ꓜꓳ ꓢꓯꓸ ꓔꓬ ꓡ ꓐꓰ ꓣꓳ ꓓꓵꓽ ꓙꓽ ꓠꓬꓲ ꓡꓯ꓿ ꓗꓳ ꓓꓱ ꓔꓲ ꓒ ꓬꓳ-ꓦ ꓡꓰ ꓐꓰ ꓣꓳ ꓜꓲꓻ ꓔꓬ ꓟ ꓐꓯ ꓔꓬ ꓡ꓾ ꓣꓳ ꓪꓴ-ꓢ ꓐꓯ ꓘꓶꓽ ꓐꓰ ꓕꓲ ꓡꓯꓸ ꓣꓳ ꓢꓯꓸ ꓔꓬ ꓪ ꓡ꓾ ꓣꓳ ꓮ ꓡꓲ ꓐꓰ ꓞꓳ ꓜꓳ ꓢꓯꓸ ꓔꓬ ꓪ ꓟ ꓣꓳ ꓓꓵꓽ ꓙꓽ ꓠꓬꓲ ꓓꓴ ꓣꓳ ꓬꓰ ꓠ ꓗꓹ ꓡꓳ ꓐꓰ ꓠꓬꓲꓸ ꓠꓬꓲ ꓟ ꓢꓲꓽ ꓫꓬ ꓕꓳ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓝꓮꓲ ꓕꓲ ꓫꓵꓽ ꓠꓬ ꓩꓴ-ꓡꓲ-ꓪ-ꓔꓲ ꓡꓰ ꓬꓲ ꓓꓳꓽ ꓐ ꓙꓽ ꓡꓳ꓿ ꓗꓳ ꓓꓱ ꓔꓲ ꓒ ꓒꓶꓸ ꓩꓴ ꓓꓴ ꓬꓰ-ꓢꓴ ꓕꓲ ꓣꓳ ꓓꓳ ꓡꓳ ꓐꓰ ꓬꓲ ꓕꓱ ꓡꓱ ꓐ ꓙꓽ ꓡꓳ꓿ ꓮ ꓡꓲꓳ ꓐꓯ ꓠꓬ ꓢꓲ ꓒꓽ ꓬꓰ-ꓢꓴ ꓠꓽ ꓒꓶꓸ ꓩꓴ ꓓꓴ ꓟꓲꓽ ꓐꓬꓱꓼ ꓘꓶꓽ ꓬꓲ ꓟꓸ ꓖꓶ ꓔꓬ ꓟ ꓑꓶꓸ ꓓꓴ ꓠꓬꓲ ꓬꓲ ꓕꓱ ꓡꓱ ꓫꓵꓽ ꓬꓲ ꓓꓳꓽ ꓐ ꓙꓽ ꓡꓳ꓿ ꓬꓲ ꓔꓯ ꓠꓬ ꓕꓱ ꓡꓱ ꓐꓯ ꓡꓳ꓿ ꓠꓱꓸ ꓐꓯꓼ ꓢꓴ ꓡꓰ ꓳ ꓗꓳ ꓓꓱ ꓔꓲ ꓒ ꓬꓳ-ꓦ ꓠꓬ ꓝꓮꓲ ꓕꓲ ꓧꓪ ꓢꓯꓼ ꓡꓳ꓿ ꓠꓱꓸ ꓐꓯꓼ ꓢꓴ ꓕꓲ ꓐꓱ ꓠꓬ ꓕꓱ ꓡꓱ ꓐꓯ ꓡꓳ꓿ ꓬꓲ-ꓡꓲ-ꓬ ꓝꓮꓲ ꓕꓲ ꓧꓪ ꓟꓳꓸ ꓖꓶ ꓡ ꓢꓰꓽ ꓥ ꓡꓳ ꓐꓰ ꓟꓲꓽ ꓐꓯ ꓢꓴ ꓙꓳ ꓡꓳ꓿ ꓠꓱꓸ ꓐꓯꓼ ꓢꓴ ꓠꓬ ꓮꓽ ꓠꓱ ꓟꓷꓽ ꓠꓷꓹ ꓝꓸ ꓒ ꓕꓲ ꓣꓳ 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 ꓔꓯ ꓟꓳꓸ ꓖꓶ ꓡ ꓡꓳ ꓐꓰ ꓐꓯ ꓢꓴ ꓟꓲ ꓙꓳ ꓡꓳ꓿ ꓖꓳ ꓡꓱ ꓥ ꓟꓲ ꓬꓲ ꓪꓽ ꓐꓯ ꓔꓬ ꓟ ꓮꓽ ꓟ ꓥ ꓡ ꓐꓯ ꓠꓬ ꓢꓲ ꓒꓽ ꓬꓰ-ꓢꓴ ꓔꓯ ꓐꓯ ꓔꓬ ꓟ ꓥ ꓡꓳ꓿ ꓬꓲ ꓪꓽ ꓠꓲꓹ ꓟ ꓗꓪ ꓠꓬ ꓢꓲ ꓒꓽ ꓬꓰ-ꓢꓴ ꓔꓯ ꓒꓶꓸ ꓩꓴ ꓓꓴ ꓬꓰ-ꓢꓴ ꓓꓵꓽ ꓙꓽ ꓮ ꓡꓲ ꓓꓴ ꓬꓲ ꓟꓸ ꓖꓶ ꓢꓴ ꓕꓲ ꓣꓳ ꓡꓰ ꓐꓰ ꓬꓲ ꓪꓽ ꓠꓲꓹ ꓟ ꓠꓯꓸ ꓗꓪ ꓟꓳꓻˍ ꓡꓳ꓿ ꓩꓴ-ꓡꓲ ꓪ ꓔꓲˍ ꓟꓲ ꓢꓲ ꓒꓽ ꓬꓰ-ꓢꓴ ꓔꓯ ꓒꓶꓸ ꓩꓴ ꓓꓴ ꓬꓲ ꓟꓸ ꓖꓶ ꓢꓴ ꓮ ꓕꓲ ꓫꓵꓽ ꓕꓲ ꓣꓳ ꓡꓰ ꓐꓰ ꓡꓰ ꓡꓳꓸ ꓟꓳꓻˍ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓐꓯˍ ꓟ ꓠꓽ ꓗꓴ ꓓꓵ ꓔꓲꓹ ꓒ ꓬꓳ-ꓦ ꓡꓰ ꓐꓰ ꓒꓶꓸ ꓩꓴ ꓓꓴ ꓬꓲ ꓟꓸ ꓖꓶ ꓢꓴ ꓕꓲ ꓣꓳ ꓟꓽ ꓥ꓿ ꓢꓲ ꓒꓽ ꓬꓰ-ꓢꓴ ꓐꓯˍ ꓟ ꓠꓬ ꓮꓽ ꓟ ꓥ ꓡ ꓐꓯ ꓠꓬ ꓣꓳ ꓔꓯ ꓝꓴꓲ ꓗꓪ ꓐꓰ ꓚꓬꓴ ꓢꓴ ꓢꓲ ꓒꓽ꓾ ꓣꓳ ꓔꓯ ꓝꓴꓲ ꓗꓪ ꓐꓰ ꓡꓲ ꓗꓷ ꓚꓰ ꓢꓴ ꓬꓲ ꓝꓲꓸ ꓛꓬ ꓗꓴ ꓓꓵ ꓔꓯ ꓫꓵꓽ ꓚꓵꓸ ꓓꓳ ꓢꓲ ꓠꓬꓲ ꓖꓳ ꓡ ꓖꓳ ꓕꓯ ꓪ ꓝꓲ ꓗꓪ ꓢꓰꓼ ꓗꓷ ꓪ ꓝꓲ ꓟꓶ ꓗꓷ ꓢꓲ ꓠꓬꓲ ꓣꓳ ꓔꓯ ꓚꓬꓴ ꓖꓶ ꓡ ꓢꓴ ꓢꓲ ꓒꓽ ꓬꓰ-ꓢꓴ ꓥ ꓡꓳ ꓐꓰ ꓣꓳ ꓢꓷꓸ ꓠ ꓗꓹ ꓟ ꓔꓯ ꓣꓳ ꓔꓯ ꓑꓯꓹ ꓟꓴ ꓖꓶ ꓡ ꓔꓬ ꓡꓳ꓿ ꓠꓲꓹ ꓠꓵ ꓟ ꓬꓲꓼ ꓤ ꓠꓬꓲ ꓤ ꓐꓴ꓾ ꓣꓳ ꓥ ꓟꓲ ꓢꓲ ꓒꓽ ꓬꓰ-ꓢꓴ ꓔꓯ ꓠꓲꓹ ꓟ ꓠꓯꓸ ꓗꓪ ꓮ ꓡꓲ ꓐꓰ ꓘꓳ ꓣꓴ ꓔꓬ ꓡ꓾ ꓮ ꓡꓲ ꓐꓰ ꓢꓷꓸ ꓔ ꓡ꓾ ꓢꓲ ꓒꓽ ꓬꓰ-ꓢꓴ ꓐꓯˍ ꓟ ꓠꓽ ꓮꓽ ꓟ ꓥ ꓡ ꓐꓰ ꓣꓳ ꓝꓲꓸ ꓛꓬ ꓠꓲꓹ ꓟ ꓠꓯꓸ ꓗꓪ ꓟꓲ ꓣꓳ ꓓꓵꓽ ꓙꓽ ꓠꓬꓲ ꓓꓴ ꓧꓸ ꓡꓳ꓿ ꓕꓲ ꓗꓹ ꓕꓲ ꓧꓪ ꓠꓬ ꓣꓳ ꓠꓲꓹ ꓟ ꓠꓯꓸ ꓗꓪ ꓢꓲ ꓒꓽ ꓬꓰ-ꓢꓴ ꓐꓯˍ ꓟ ꓠꓽ ꓓꓵꓽ ꓙꓽ ꓟꓶ ꓓꓴ ꓬꓰ-ꓢꓴ꓾ ꓓꓵꓽ ꓙꓽ ꓮ ꓡꓲ ꓓꓴ ꓬꓲ ꓟꓸ ꓖꓶ ꓢꓴ꓾ ꓒꓶꓸ ꓩꓴ ꓓꓴ ꓬꓲ ꓟꓸ ꓖꓶ ꓢꓴ ꓕꓲ ꓣꓳ ꓡꓰ ꓐꓰ ꓡꓰ ꓠꓲꓹ ꓟ ꓠꓯꓸ ꓗꓪ ꓣꓳ ꓕꓱ ꓡꓱ ꓓꓵꓽ ꓙꓽ ꓟꓲ ꓓꓵꓽ ꓙꓽ ꓗꓪ ꓡꓳ꓿ ꓖꓳ ꓡꓱ ꓐꓯ ꓥ ꓟꓲ ꓠꓬꓲꓸ ꓠꓬꓲ ꓟ ꓢꓲꓽ ꓫꓬ ꓕꓳ ꓗꓪ ꓐꓰ ꓣꓳ ꓔꓯ ꓐꓯ ꓟꓴ ꓖꓶ ꓡ ꓔꓬ ꓟ ꓠꓬ ꓢꓲ ꓒꓽ ꓬꓰ-ꓢꓴ ꓠꓽ ꓣꓳ ꓔꓯ ꓚꓬꓴ ꓢꓴ ꓢꓲ ꓒꓽ ꓬꓰ-ꓢꓴ ꓥ ꓟ ꓣꓳ ꓔꓯ ꓠꓲꓹ ꓠꓵ ꓢꓲ ꓠꓬꓲ ꓬꓲ ꓝꓲꓸ ꓛꓬ ꓗꓴ ꓓꓯ ꓟꓲ ꓫꓵꓽ ꓗꓸ ꓗꓪ ꓞꓲ ꓟꓶ ꓗꓷ ꓢꓲ ꓠꓬꓲ ꓣꓳ ꓔꓯ ꓚꓬꓴ ꓢꓴ ꓢꓲ ꓒꓽ ꓬꓰ-ꓢꓴ ꓥ ꓡꓳ ꓐꓰ ꓣꓳ ꓠꓲꓹ ꓟ ꓠꓯꓸ ꓗꓪ ꓢꓷꓸ ꓠꓹ ꓟ ꓣꓳ ꓔꓯ ꓠꓬꓲꓸ ꓠꓬꓲ ꓟ ꓢꓲꓽ ꓫꓬ ꓕꓳ ꓗꓪ ꓐꓰ ꓐꓯ ꓟꓴ ꓖꓶ ꓡ ꓔꓬ ꓡꓳ꓿ ꓮꓽ ꓙꓵ ꓢꓴ ꓔꓯ ꓪꓴ-ꓢ ꓶꓼ ꓥꓳ ꓙꓳ ꓖꓴ ꓝꓲ꓿